ꓮ ꓟꓶ ꓟꓲ ꓠꓯ ꓡ ꓞꓳ ꓔꓯ ꓚꓱꓹ ꓚ ꓟ ꓟꓲꓽ ꓠꓬꓲ ꓕꓳꓼ ꓕꓲ ꓕꓳꓼ ꓥ ꓟ ꓟꓳ-ꓫꓲ ꓦꓬꓼ ꓠꓬꓲ ꓔꓯ ꓣꓳ ꓠ ꓡꓳꓹ ꓓꓴ ꓬꓰ ꓡꓯ꓿ ꓬꓲ-ꓙꓲ ꓟꓵꓽ ꓗꓪ ꓛꓳ ꓑꓸ 400 ꓘꓳꓼ ꓫꓸ ꓙꓵ ꓔꓬ ꓟ ꓬꓲ-ꓢꓷ-ꓡꓰ ꓔꓯ ꓪꓴ-ꓢ ꓡꓰ ꓟꓳ-ꓫꓲ ꓡꓰ ꓬꓲ-ꓙꓲ ꓪ ꓔꓲ ꓩ-ꓣꓳ ꓡꓯꓼ ꓒꓯꓹ ꓗꓪ ꓐꓰ ꓬꓲ-ꓢꓷ-ꓡꓰ ꓐꓴ ꓔꓯ ꓜꓲꓽ ꓜꓲꓽ ꓑꓲꓹ ꓑꓲꓹ ꓧꓳꓽ ꓓꓳ ꓡ ꓡꓳ꓿ ꓖꓳ ꓟ ꓠꓬ BC 1250 ꓘꓳꓼ ꓛꓲ ꓗꓪ ꓥꓳ꓿ ꓘꓶꓽ ꓫꓵꓽ ꓟꓵꓽ ꓘꓷ-ꓠ ꓟꓵꓽ ꓗꓪ ꓛꓲ ꓠꓹ ꓟ 40 ꓘꓳꓼ ꓬꓲ ꓪꓽ ꓙ ꓫꓱꓽ ꓙ ꓫꓱꓽ ꓟ ꓬꓲ ꓘꓴꓽ ꓗꓪ ꓬꓲ-ꓢꓷ-ꓡꓰ ꓐꓴ ꓬꓲ ꓪꓽ ꓠꓬ ꓚꓳ ꓪꓴꓸ ꓙꓵꓽ ꓪ ꓟꓶˍ ꓟ ꓟꓶ ꓡꓰ ꓠꓬꓲ ꓬꓲ ꓪꓽ ꓛꓳ ꓠꓹ ꓟ ꓙꓵꓽ ꓗ ꓔꓯ ꓓꓳ ꓙꓰ ꓕꓳ ꓶ꓾ ꓡꓱꓹ ꓬꓰ ꓕꓳ ꓶ꓾ ꓑ ꓫꓬꓼ ꓵ ꓕꓳ ꓶ ꓐꓰ ꓙꓵꓽ ꓗ ꓐꓯ ꓟꓸ ꓕꓳ ꓶ ꓗꓪ ꓜꓲꓽ ꓜꓲ ꓟꓳꓽ ꓟꓳꓽ ꓕꓱ ꓡꓲ ꓑꓶ ꓗꓪ ꓬꓲ ꓘꓴꓽ ꓗꓪ ꓐꓳ ꓓꓳ ꓡꓰ ꓝꓲꓳ꓿ ꓖꓳ ꓟ ꓗꓸ ꓠꓯ ꓟꓳ-ꓫꓲ ꓠꓬ ꓬꓴ-ꓓ ꓬꓲꓽ ꓟ ꓡꓳ ꓒ-ꓕꓲ ꓗꓪ ꓟ ꓠꓲ-ꓐꓳ ꓪꓽ ꓚꓲ ꓗꓪ ꓐꓰ ꓘꓷ-ꓠ ꓟꓵꓽ ꓔꓯ ꓡꓳꓸ ꓠꓬꓲ ꓝꓲ ꓢꓲ ꓠꓲ-ꓐꓳ ꓪꓽ ꓚꓲ ꓗꓪ ꓐꓰ ꓪꓴ-ꓢ ꓡꓰ ꓬꓲ ꓔꓯ ꓧꓳꓽ ꓔꓯꓹ ꓙꓰꓳ꓿ ꓮ ꓟꓶ ꓕꓱ ꓟ ꓠꓬ ꓟꓳ-ꓫꓲ ꓦꓬꓼ ꓠꓬꓲ ꓗꓪ ꓟ ꓟꓸ ꓟꓲ ꓓꓴ ꓓꓴ ꓤ ꓕꓲ ꓗꓪ ꓠꓽ ꓥꓳ꓿